ꓠꓲꓹ ꓠꓵˍ ꓟ ꓬꓲꓼ ꓤ ꓠꓬꓲ ꓤ ꓐꓴ꓾ ꓠꓬꓲꓸ ꓠꓬꓲ ꓠꓬ ꓢꓲꓽ ꓫꓬ ꓟ ꓕꓲ ꓠꓽ ꓘꓴꓽ ꓗꓪ ꓠꓽ ꓠꓬꓲꓽ ꓠꓬꓲ ꓗꓪ ꓛꓲ ꓡꓳ꓿ ꓝꓮꓲ ꓕꓲ ꓠꓽ ꓗꓪ ꓠꓬ ꓢꓯꓸ ꓬꓲꓼ ꓡ ꓑꓮꓲ ꓞꓲ ꓡꓳ꓿ ꓖꓳ ꓡꓱ ꓠꓬꓲ ꓣꓳ ꓥ ꓟꓲ ꓢꓲ ꓒꓽ ꓬꓰ-ꓢꓴ ꓐꓰ ꓕꓲ ꓪꓽ ꓫꓸ ꓙꓵ ꓞꓲꓼ ꓠꓬꓲ ꓜꓽ ꓓꓴ ꓝꓲꓸ ꓠꓬꓲ ꓬꓲꓼ ꓔꓬ ꓟ ꓠꓬ ꓠꓬꓲꓸ ꓠꓬꓲ ꓢꓲꓽ ꓫꓬ ꓟ ꓠꓽ ꓠꓬꓲꓽ ꓠꓬꓲ ꓗꓪ ꓛꓲ ꓡꓳ꓿ ꓢꓲꓽ ꓫꓬ ꓟ ꓕꓲ ꓠꓽ ꓐꓯ ꓟ ꓠꓬ ꓢꓯꓸ ꓬꓲꓼ ꓡ ꓑꓮꓲ ꓟꓽ ꓞꓲ ꓡ ꓢꓰꓼ ꓕꓲ ꓠꓽ ꓔꓯ ꓐꓯ ꓡꓳ꓿ ꓣꓳ ꓐꓱ ꓶ ꓮꓽ ꓘꓶꓸ ꓣꓷꓠꓸ ꓙꓲˍ ꓟ ꓕꓲ ꓠꓽ ꓟꓲ ꓥꓳ꓿ ꓡ ꓠꓹ ꓟ ꓠꓽ ꓥꓪ ꓠꓬꓲ ꓓꓽ ꓟ ꓠꓬ ꓢꓲ ꓒꓽ ꓬꓰ-ꓢꓴ ꓔꓯ ꓡꓯꓼ ꓐꓳ ꓔꓶꓸ ꓓꓴ ꓕꓯꓽ ꓢꓲ ꓗꓪ ꓕꓯꓽ ꓢꓰꓼ ꓗꓷ ꓟ ꓢꓲ ꓒꓽ ꓬꓰ-ꓢꓴ ꓫꓬꓹ ꓟ ꓔꓯ ꓣꓳ ꓬꓰˍ ꓟ ꓥꓳ꓿ ꓮꓽ ꓙꓵ ꓢꓴ ꓚ ꓗꓷ ꓓꓴ ꓬꓰ ꓡꓯ꓿ ꓠꓬꓲꓸ ꓠꓬꓲ ꓢꓲꓽ ꓫꓬ ꓕꓳ ꓶ ꓥ ꓟ ꓬꓳ-ꓦ ꓕꓳ ꓶ 13 ꓕꓱ 21 ꓝꓲꓸ ꓗꓪ ꓐꓰ 33 ꓝꓲꓸ ꓗꓪ ꓛꓲ ꓐꓰ 36 ꓝꓲꓸ ꓗꓪ ꓐꓰ 38 ꓝꓲꓸ ꓗꓪ ꓛꓲ ꓗꓪ ꓬꓴ-ꓓ ꓠꓬ ꓢꓲ ꓒꓽ ꓬꓰ-ꓢꓴ ꓔꓯ ꓪꓴꓽ ꓙꓽˍ ꓟ ꓟꓸ ꓟꓲ ꓔꓯ ꓣꓳ ꓑ ꓙꓽ ꓪꓽ ꓡꓳ꓿ ꓥꓪ ꓠꓴ ꓔꓯ ꓕꓱ ꓟ ꓖꓶˍ ꓠꓬ ꓠꓴ ꓪꓽ ꓥꓪ ꓔꓯ ꓮꓸ ꓫꓵ ꓖꓶˍ ꓡ ꓐꓰ ꓬꓴ-ꓓ ꓡꓰ ꓔꓲ ꓒ ꓪꓴꓸ ꓓꓵ ꓣꓱꓽ ꓢꓴ ꓐꓴ ꓔꓯ ꓓꓰꓽˍ ꓟ ꓡꓰ ꓐꓰ ꓟꓲ ꓠꓯ ꓕꓱ ꓟ ꓗꓪ ꓠꓬ ꓠꓴ ꓥꓪ ꓔꓯ ꓮꓸ ꓫꓵ ꓖꓶˍ ꓡ ꓐꓰ ꓐꓯ ꓟ ꓗꓪ ꓐꓰ ꓐꓬ ꓡꓰ ꓠꓹ ꓟ ꓪꓴꓽ ꓕꓴˍ ꓟ ꓥꓳ꓿ ꓥꓪ ꓮꓸ ꓫꓵ ꓟꓶˍ ꓡ ꓐꓰ ꓓꓵꓽ ꓙꓽˍ ꓟ ꓓꓵꓽ ꓙꓽ ꓚꓴꓹ ꓗꓪ ꓐꓰ ꓞꓳ ꓤ ꓐꓴ ꓠꓬ ꓐꓬ ꓡꓰˍ ꓡꓳ꓿ ꓢꓲ ꓒꓽ ꓬꓰ-ꓢꓴ ꓔꓯ ꓥꓳꓽ ꓗꓪ ꓐꓰ ꓟꓳꓸ ꓖꓶˍ ꓟ ꓗꓪ ꓤ ꓠꓬꓲ ꓣꓳ ꓔꓯ ꓥꓳꓽ ꓗꓪ ꓤ ꓣꓳ ꓠꓬ ꓥꓪ ꓟꓶ ꓜꓲꓽ ꓙꓳˍ ꓟ ꓡꓯꓼ ꓪ ꓥꓪ ꓔꓯ ꓖꓶ ꓡꓯ ꓐꓰ ꓐꓯ ꓢꓲ ꓤ ꓣꓳ ꓠꓬ ꓶꓽ ꓤ ꓗꓪ ꓙꓰ ꓢꓲ ꓬꓲ ꓤꓶꓻ ꓔꓯ ꓐꓬ ꓡꓰ ꓠꓹ ꓟ ꓪꓴꓽ ꓕꓴˍ ꓟ ꓣꓳ ꓢꓷꓽˍ ꓡꓳ꓿ ꓖꓳ ꓡꓱ ꓠꓬꓲ ꓟꓲ ꓠꓯ ꓕꓱ ꓟ ꓗꓪ ꓠꓬ ꓥꓪ ꓮꓸ ꓫꓵ ꓖꓶ ꓠꓯꓹ ꓡ ꓐꓰ ꓟꓽ ꓓꓵꓽ ꓙꓽ ꓙꓽ ꓥꓪ ꓮꓸ ꓫꓵ ꓟꓶ ꓠꓯꓹ ꓡ ꓥꓪ ꓕꓱ ꓡꓱ ꓬꓰ ꓗꓷ ꓠꓬ ꓥꓪ ꓔꓯ ꓮꓽ ꓟ ꓡꓰ ꓮꓸ ꓫꓵ ꓖꓶˍ ꓡ ꓐꓰ ꓓꓵꓽ ꓙꓽ ꓢꓴ ꓟꓬꓽ ꓡ ꓕꓯ ꓞꓳ ꓤ ꓠꓬ ꓐꓬ ꓡꓰˍ ꓡꓳ꓿ ꓠꓬꓲꓸ ꓠꓬꓲ ꓟ ꓬꓴ-ꓓ ꓠꓬ ꓢꓲ ꓒꓽ ꓬꓰ-ꓢꓴ ꓗꓸ ꓠꓯꓸ ꓬꓲ ꓗ ꓞꓳ ꓔꓬ ꓟ ꓠꓬ ꓕꓲ ꓫꓵꓽ ꓫꓵꓽ ꓟꓶ ꓠꓹ ꓟ ꓡꓰ ꓥꓳ꓿ ꓕꓲ ꓫꓵꓽ ꓫꓵꓽ ꓟꓽ ꓟꓶ ꓗꓷ ꓡꓰ ꓕꓯ ꓬꓲ ꓠꓬ ꓢꓲ ꓒꓽ ꓬꓰ-ꓢꓴ ꓔꓯ ꓡꓰ ꓪꓴꓽ ꓙꓽ ꓔꓴ ꓡ ꓡꓳ꓿ ꓬꓲꓼ ꓤ ꓠꓬꓲ ꓤ ꓐꓴ꓾ ꓠꓬꓲꓸ ꓠꓬꓲ ꓣꓳ ꓓꓵꓽ ꓙꓽ ꓓꓴ ꓠꓬ ꓣꓳ ꓦꓲ ꓗꓪ ꓣꓳ ꓔꓬ ꓟ ꓘꓴ ꓜꓲ ꓞꓳ ꓗꓪ ꓣꓳ ꓐꓰ ꓗꓴꓸ ꓜꓲ ꓙꓳˍ ꓟ ꓘꓴ ꓗꓪ ꓥꓪ ꓮꓸ ꓫꓵ ꓟꓶˍ ꓡ ꓐꓰ ꓓꓵꓽ ꓙꓽ ꓔꓬ ꓢꓴ ꓟꓬꓽ ꓕꓯ ꓠꓽ ꓜꓴꓻ ꓖꓳ ꓟ ꓠꓬ ꓐꓬ ꓡꓰˍ ꓥꓳ꓿ ꓖꓳ ꓡꓱ ꓠꓬꓲ ꓣꓳ ꓠꓬ ꓣꓳ ꓮꓸ ꓫꓵ ꓟꓶˍ ꓡ ꓐꓯ ꓟ ꓢꓲ ꓟꓽ ꓞꓲ ꓣꓳ ꓮꓸ ꓫꓵ ꓖꓶ ꓐ ꓡ ꓡ ꓐꓯ ꓟ ꓔꓯ ꓟꓬꓽ ꓠꓬꓲ ꓓꓵꓽ ꓙꓽ ꓠꓬꓲ ꓡꓯ꓿ ꓣꓳˍ ꓟ ꓢꓲ ꓟꓽ ꓞꓲ ꓖꓶˍ ꓟ ꓠꓬ ꓶꓼ ꓙꓳ ꓫꓱ ꓙꓳˍ ꓡꓳ ꓐꓰ ꓢꓲ ꓫꓸ ꓕꓳ ꓶ ꓗꓪ ꓐꓯ ꓔ ꓟ ꓡꓰ ꓐꓰ ꓣꓳ ꓠꓬ ꓢꓴ ꓔꓯ ꓖꓶ ꓢꓴ ꓬꓰ ꓡꓯ꓿